ꓮꓽ ꓙꓵ ꓢꓴ ꓧꓪ ꓧꓪ ꓠꓬꓲ ꓠꓬꓲ ꓟ ꓔꓳ ꓔꓯ ꓮ ꓣꓱ ꓡꓲ ꓢꓴ ꓗ ꓐꓰ ꓐꓯ ꓐꓶ ꓩꓴ ꓡ ꓥꓳ꓿ ꓓꓳ ꓫꓵ ꓕꓲ ꓔꓲ ꓒ ꓪ ꓔꓲ ꓠꓬ ꓘꓰ ꓑ ꓗꓴꓷꓼ ꓙꓲ ꓢꓲ ꓒ ꓐꓰ ꓜꓲ ꓡꓲ ꓘꓪ ꓟ ꓓꓳ꓿ ꓓꓳ ꓫꓵ ꓠꓬꓲ ꓦꓴ-ꓓꓴ-ꓣꓷ ꓗꓴꓷꓼ ꓗꓪ ꓔꓬ ꓟ ꓤ ꓪꓴ ꓤ ꓐꓱ ꓓꓳ ꓗꓪ ꓫꓵꓽ ꓪꓴ ꓗꓷ ꓡꓰ ꓢꓲ ꓔꓲ ꓞꓲ ꓣꓳ ꓟ ꓞꓲ ꓫꓵꓻ ꓡꓰ ꓟ ꓓꓳ꓿ ꓓꓳ ꓫꓵ ꓢ ꓣꓷꓠ ꓘꓹ ꓗꓴꓷꓼ ꓫꓴ ꓟꓴ-ꓢꓲ-ꓡꓲ ꓫꓸ ꓢꓴ ꓟꓴ ꓢꓴ ꓐꓴ ꓔꓬ ꓟ ꓗꓪ ꓤ ꓓꓳ ꓓꓳ ꓓꓴ ꓫꓸ ꓔꓬ ꓟ ꓓꓳ꓿ ꓓꓳ ꓫꓵ ꓐꓴ ꓔꓯ ꓤ ꓢꓲ ꓐꓰ ꓐꓶ ꓩꓴ ꓡ ꓥꓳ꓿ ꓔꓲ ꓒ ꓪ ꓔꓲ ꓠꓬ ꓘꓰ ꓑ ꓗꓴꓷꓼ ꓙꓲ ꓢꓲ ꓒ ꓐꓰ ꓪ-ꓔꓲ-ꓗꓷ ꓗꓪ ꓛꓳ ꓦ ꓟ ꓠꓬꓲ ꓞꓲ ꓠꓬꓲ ꓠꓯꓸ ꓠꓯꓸ ꓙꓰ ꓕꓯ ꓜꓲ ꓡꓲ ꓘꓳ ꓟ ꓥꓳ꓿ ꓬꓲ ꓪꓽ ꓫꓸ ꓕꓱ ꓡꓲ ꓘꓳ ꓟ ꓬꓲ ꓕꓲ ꓟꓴ ꓗꓪ ꓐꓰ ꓦꓳ-ꓡꓲ-ꓢꓰ ꓐꓰ ꓘꓰ ꓑ ꓠꓬꓲ ꓗꓴ ꓚ ꓚ ꓡꓲ ꓘꓳ ꓟ ꓠꓬ ꓮ ꓘꓶ ꓣꓳ ꓚ ꓟ ꓚꓱꓹ ꓐꓰ 1998 ꓗꓳ ꓕꓯ ꓔꓲ ꓒ ꓪ ꓔꓲ ꓬꓳ-ꓦ ꓒꓳ-ꓡꓲ ꓠꓬꓲ ꓬꓲ ꓶ ꓓꓳ ꓫꓵ ꓓꓳ ꓚꓱꓹ ꓙꓰ ꓟ 25 ꓘꓳ ꓚꓲ ꓟꓶ ꓓꓳ ꓔꓯ ꓬꓰ ꓗꓷ ꓟ ꓥꓳ꓿ ꓝꓮꓲ ꓶꓻ ꓡꓲ ꓟꓬꓱ ꓚꓱꓹ ꓐꓰ ꓪꓴꓽ ꓟꓴ ꓡ ꓠꓹ ꓟ ꓐꓱ ꓶ ꓛꓲ ꓔꓴ ꓠꓹ ꓟ ꓢꓰ ꓕꓴ ꓠꓹ ꓟ ꓣꓱꓽ ꓚ ꓟ ꓚꓱꓹ ꓔꓯ ꓥ ꓟꓲ ꓑꓰ ꓔ ꓡꓳ꓿ ꓘꓰ ꓑ ꓗꓴꓷꓼ ꓙꓲ ꓢꓲ ꓒ ꓠꓬ ꓛꓳ ꓦ ꓟ 22 ꓗꓪ ꓐꓰ 24 ꓠꓬꓲ ꓗꓪ ꓛꓲ ꓬꓴ-ꓣꓳ ꓗꓪ ꓙ ꓫꓱ ꓠꓹ ꓟ ꓐꓰ ꓲ-ꓔ-ꓡꓲ ꓗꓴꓷꓼ ꓙꓲ ꓢꓲ ꓒ ꓐꓰ ꓜꓲ ꓡꓲ ꓘꓳ ꓠꓹ ꓟ ꓥꓳ ꓐꓰ ꓢꓷ ꓪ ꓡꓳ꓿ ꓦꓴ-ꓓꓴ-ꓣꓷ ꓗꓴꓷꓼ ꓗꓪ ꓔꓬ ꓟ ꓤ ꓟꓶ ꓤ ꓐꓱ ꓓꓳ ꓕꓲ ꓟ ꓗꓪ ꓛꓳ ꓦ ꓟ 22 ꓕꓯ ꓢꓰ ꓡꓲ ꓘꓳ ꓓꓴ ꓫꓵꓽ ꓪꓴ ꓗꓷ ꓡꓰ ꓢꓲ ꓤ ꓟꓶ ꓤ ꓡꓲ ꓞꓲ ꓣꓳ ꓟ ꓞꓲ ꓫꓵꓻ ꓡꓰ ꓐꓰ ꓢꓷ ꓪ ꓡꓳ꓿ ꓕꓱ ꓡꓱ ꓜꓲ ꓜꓲ ꓟꓳ ꓟꓳ ꓬꓰ ꓟ ꓫꓵꓽ ꓪꓴ ꓗꓷ ꓡꓰ ꓢꓲ ꓐꓱ ꓓꓴ ꓘꓳ ꓗꓪ ꓐꓰ ꓮꓸ ꓔꓳ ꓒꓬꓱꓼ ꓡꓰ ꓓꓴ ꓗꓷ ꓡꓰ ꓟ ꓥꓳ꓿ ꓫꓵꓻ ꓢꓴ ꓮꓽ ꓟꓬꓹ ꓠꓬ ꓮꓸ ꓔꓳ ꓗꓪ ꓐꓰ ꓫꓵꓻ ꓡꓰ ꓟ ꓥ ꓡꓳ꓿ ꓮ ꓟꓶ ꓡꓰ ꓐꓰ ꓐꓱ ꓓꓴ ꓗꓪ ꓫꓵꓽ ꓪꓴ ꓗꓷ ꓡꓰ ꓝꓲ ꓟ ꓜꓳ ꓔꓯ ꓦꓴ-ꓓꓴ-ꓣꓷ ꓗꓴꓷꓼ ꓙꓲ ꓢꓲ ꓒ ꓡꓰ ꓝꓴ ꓐꓰ ꓔ ꓡꓳ꓿ ꓕꓱ ꓫꓵꓽ ꓪꓴ ꓗꓪ ꓐꓰ ꓠꓻ ꓓꓴ ꓡꓰ ꓢꓴ ꓫꓵꓽ ꓣꓳ ꓔꓯ ꓥ ꓟꓲ ꓠꓯꓸ ꓞꓲ ꓦꓲ ꓗꓪ ꓧꓳꓽ ꓔꓯ ꓢꓲ ꓠꓻ ꓫꓬꓹ ꓖꓶ ꓔ ꓟ ꓥꓳ꓿ ꓟꓯꓼ ꓪꓴ ꓡꓰ ꓫꓬꓻ ꓟꓶ ꓔ ꓟ ꓗꓪ ꓡ ꓛꓴ ꓮꓸ ꓕꓯ ꓐꓰ ꓠꓯꓸ ꓐꓯ ꓔꓯ ꓥ ꓟꓲ ꓧꓪ ꓟꓶ ꓫꓬꓻ ꓟꓶ ꓔ ꓟ ꓥꓳ꓿ ꓕꓱ ꓡꓱ ꓫꓵꓽ ꓪꓴ ꓗꓷ ꓡꓰ ꓝꓲ ꓟ ꓔꓯ ꓦꓴ-ꓓꓴ-ꓣꓷ ꓗꓴꓷꓼ ꓙꓲ ꓢꓲ ꓒ ꓡꓰ ꓝꓴ ꓖꓶ ꓓꓴ ꓥꓳ ꓐꓰ ꓐꓰ ꓔ ꓡꓳ꓿ ꓣꓷꓠ ꓘꓹ ꓗꓴꓷꓼ ꓫꓴ ꓚꓳ ꓒꓬꓱꓼ ꓡꓳ ꓒꓱ ꓗꓪ ꓔꓬ ꓟ ꓟꓴ-ꓢꓲ-ꓡꓲ ꓫꓸ ꓢꓴ ꓟꓴ ꓢꓴ ꓐꓴ ꓔꓬ ꓟ ꓔꓯ ꓬꓲ ꓔꓶ ꓫꓵꓼ ꓗꓪ ꓛꓲ ꓗꓷ ꓗꓸ ꓠꓯ ꓤ ꓓꓳ ꓓꓳ ꓓꓴ ꓫꓸ ꓔꓬ ꓡꓳ ꓐꓰ ꓐꓰ ꓔ ꓡꓳ꓿ ꓬꓲ ꓔꓶ ꓫꓵꓼ ꓗꓪ ꓠꓬ ꓬꓲ ꓙꓰ ꓓꓴ ꓟ ꓑꓶꓸ ꓓꓴ ꓔꓬ ꓠꓹ ꓟ ꓫꓸ ꓔ ꓡꓳ ꓐꓰ ꓫꓸ ꓢꓴ ꓟꓴ ꓢꓴ ꓕꓲ ꓣꓳ ꓡꓰ ꓐꓰ ꓔ ꓡꓳ꓿ ꓚ ꓖꓴ ꓟ ꓚ ꓟ ꓠꓯꓸ ꓞꓲ ꓡꓲ ꓥ ꓟ ꓑꓶꓸ ꓓꓴ ꓢ ꓠꓱ ꓐꓱ ꓶ ꓞꓳ ꓪꓴ ꓢꓴ ꓐꓱ ꓶ ꓫꓸ ꓔ ꓟ ꓐꓰ ꓟꓶ ꓦ ꓝꓲ ꓡ ꓠꓬ ꓔꓬ ꓦꓲ ꓮꓽ ꓟꓬꓹ ꓠꓬ ꓬꓲ ꓙꓰ ꓟꓶ ꓡꓬ ꓡꓳ꓿ ꓗꓴ ꓗꓪ ꓔꓬ ꓦꓲ ꓥ ꓟꓲ ꓫꓬꓹ ꓦ ꓟ ꓮ ꓟꓶ ꓟꓶ ꓡꓳ ꓡꓰ ꓟ ꓑꓶꓸ ꓓꓴ ꓝꓮꓲ ꓫꓬꓹ ꓢꓲ ꓔꓬ ꓟ ꓔꓯ ꓥ ꓟꓲ ꓐꓰ ꓔ ꓡꓳ꓿ ꓮ ꓟꓶ ꓠꓬ ꓕꓱ ꓫꓸ ꓢꓴ ꓟꓴ ꓢꓴ ꓐꓴ ꓔꓯ WFP ꓢꓴ ꓕꓲ ꓟ ꓗꓪ ꓐꓰ ꓡꓰ ꓬꓲ ꓙ ꓟ ꓔꓯ ꓥ ꓟꓲ ꓢꓷ ꓪ ꓡꓳ꓿